ꓮꓸ ꓓꓲꓽ ꓗꓹ ꓛꓬ ꓟ ꓟꓶꓽ ꓘꓶꓽ ꓢ ꓠꓬꓲ ꓟꓶꓽ ꓘꓶꓽ ꓝꓲꓸ ꓗꓪ ꓣꓳ ꓕꓲ ꓡꓰ ꓐꓰ ꓪꓴ-ꓢ ꓐꓯ ꓘꓶ ꓔꓯ ꓙꓻ ꓡꓯꓽ ꓘꓳ ꓠꓹ ꓟ ꓠꓽ ꓠꓲ ꓣꓳ ꓗꓳ ꓓꓱꓽ ꓗꓪ ꓣꓳ ꓡ ꓞꓳ ꓕꓲ ꓣꓳ ꓠꓯꓸꓼ ꓗꓪ ꓞꓳ ꓡ ꓞꓳ ꓕꓲ ꓣꓳ ꓠꓯꓸꓼ ꓗꓪ ꓞꓳ ꓐꓴ ꓐꓯˍ ꓟ ꓔꓯ ꓪꓴ-ꓢ ꓡꓰ ꓢꓲꓽ ꓫꓬ ꓕꓳ ꓗꓪ ꓡꓰ ꓐꓯ ꓔ ꓐꓷˍ ꓐꓯˍ ꓟ ꓔꓯ ꓟꓳꓸ ꓢꓳ ꓙ ꓡꓯꓽ ꓘꓳ ꓠꓲꓹ ꓫꓵˍ꓿ ꓞꓳ ꓐꓴ ꓔꓯ ꓟꓳꓸ ꓞꓳ ꓐꓴ ꓕꓲ ꓣꓳ ꓔꓯ ꓟꓳꓸ ꓢꓳ ꓙ ꓡꓯꓽ ꓘꓳ ꓠꓲꓹ ꓫꓵˍ꓿ ꓞꓳ ꓐꓴ ꓔꓯ ꓢꓲꓽ ꓫꓬ ꓕꓳ ꓗꓪ ꓡꓰ ꓐꓯ ꓔ ꓐꓷˍ ꓐꓯ ꓕꓽ ꓠꓽ ꓠꓲ ꓕꓲ ꓕꓲ-ꓢ-ꓡꓳ-ꓠꓲ-ꓬ 5 ꓕꓱ 14 ꓝꓲꓸ ꓗꓪ ꓬꓲꓼ ꓤ ꓠꓬꓲ ꓤ ꓐꓴ ꓞꓳ ꓐꓴ ꓔꓯ ꓙꓳ ꓗꓽ ꓖꓶ ꓐꓯˍ꓿ ꓞꓳ ꓐꓴ ꓔꓯ ꓙꓳ ꓗꓽ ꓖꓶ ꓙꓳ꓿ ꓮ ꓡꓲ ꓔ ꓠꓲ ꓙꓳ ꓗꓽ ꓖꓶ ꓐꓯˍ꓿ ꓬꓲ ꓦꓲ ꓟꓶ ꓫꓵꓻ ꓡ ꓠꓴ ꓟ ꓔꓯ ꓬꓲ ꓮꓽ ꓔꓳ ꓔꓳ ꓢꓴ ꓮꓽ ꓔꓳ ꓔꓳ ꓞꓳ ꓙꓳ ꓔꓬ ꓟ ꓔꓯ ꓗꓳ ꓚꓱ ꓠꓬꓲ ꓬꓲ ꓔꓯ ꓙꓳ ꓗꓽ ꓖꓶ꓿ ꓞꓳ ꓢꓲꓽ ꓞꓳ ꓔꓲ ꓬꓰ ꓐꓯ ꓠꓲꓹ ꓬꓲ ꓔꓯ ꓠꓲꓹ ꓟ ꓙꓬ ꓡꓰ ꓔꓯ ꓠꓲꓹ ꓟ ꓙꓬ ꓡꓰ ꓢꓲ ꓬꓲ ꓞꓳ ꓐꓴ ꓬꓰ ꓔꓬ ꓡ ꓥ꓿ ꓬꓲ ꓢꓯꓼ ꓐꓽ ꓢꓲ ꓠꓲ ꓢꓯꓼ ꓟꓽ ꓙꓳ ꓢꓲ ꓠꓲ ꓞꓳ ꓐꓴ ꓬꓰ ꓔꓬ ꓡ꓿ ꓕꓱ ꓟ ꓔꓯ ꓟꓳꓸ ꓣꓳ ꓠꓲꓹ ꓟ ꓫꓵ ꓫꓵ ꓮꓽ ꓙꓵ ꓢꓲ ꓔꓯ ꓠꓲꓹ ꓟ ꓫꓵˍ ꓟ ꓣꓱꓽ ꓢꓲ ꓠꓬꓲ ꓟꓸ ꓖꓶ ꓕꓱ ꓡꓱ ꓐꓯ ꓐꓷˍ꓿ ꓥꓳ ꓡꓰ ꓕꓲ-ꓢ-ꓡꓳ-ꓠꓲ-ꓬ ꓕꓳ 5 ꓕꓱ 14 ꓝꓲꓸ ꓗꓪ ꓝꓮꓲ ꓕꓲ ꓝꓲꓸ ꓗꓪ ꓠꓽ ꓠꓲ ꓥꓳ ꓙꓳ ꓕꓳ 18 ꓕꓱ 9 ꓝꓲꓸ ꓗꓪ ꓞꓳ ꓐꓴ ꓠꓬ ꓒꓬꓹ ꓙꓽ ꓢꓴ ꓬꓲ ꓠꓬꓲ ꓙꓽ ꓥ ꓙꓳ꓿ ꓞꓳ ꓐꓴ ꓠꓽ ꓟꓲ ꓬꓰ ꓠꓲꓹ ꓟ ꓫꓵ ꓡꓰ ꓖꓯ꓿ ꓦꓲ ꓘꓴ ꓓꓰ ꓔꓬ ꓦꓲ ꓘꓴ ꓓꓰ ꓔꓬ ꓦꓲ ꓘꓴ ꓓꓰ ꓔꓬ ꓢꓲ ꓖꓪ ꓙꓳ ꓛꓳ ꓒꓯꓹ ꓕꓲ ꓣꓳ ꓠꓲ ꓘꓴ ꓡꓳ ꓐꓯ ꓘꓴ ꓠꓬꓲ ꓟ ꓟꓶ꓿ ꓮ ꓠꓯ ꓘꓴ ꓠꓬꓲ ꓟ ꓟꓶ ꓟꓲ ꓬꓰ ꓟ ꓛꓲ ꓟ ꓑꓶꓸ ꓓꓴ ꓖꓪ ꓙꓰ ꓡꓯ ꓠꓬꓲ ꓙꓰ ꓡꓯ ꓐꓯ ꓕꓽ ꓠꓽ ꓠꓬ ꓙꓰ ꓞꓹ ꓥꓳ ꓟ ꓝꓮꓲ ꓔꓶ ꓞꓹ ꓥꓳ ꓟ ꓝꓮꓲ ꓖꓪ ꓘꓴ ꓡꓯ ꓟ ꓟꓲ ꓟ ꓬꓰ ꓬꓰ ꓖꓪ ꓙꓽ ꓪ ꓫꓵ ꓖꓪ ꓙꓰ ꓡꓯ ꓐꓯ ꓕꓽ ꓠꓽ ꓞꓳ ꓐꓴ ꓠꓽ ꓟꓲ ꓑꓶꓸ ꓢꓲ ꓔꓶ ꓣꓳ ꓟ ꓕꓯ ꓞꓳ ꓐꓴ ꓠꓽ ꓒꓬꓹ ꓙꓽ ꓢꓴ ꓘꓴ ꓙꓽ ꓢꓴ ꓬꓲ ꓠꓬꓲ ꓙꓽ ꓥ ꓕꓱ ꓡꓱ ꓐꓯˍ꓿ ꓝꓮꓲ ꓕꓲ ꓘꓶꓽ ꓗꓪ ꓥꓳ ꓙꓳ ꓕꓳ ꓶ ꓔꓲ 19 ꓕꓱ 24 ꓝꓲ ꓗꓪ ꓞꓳ ꓐꓴ ꓠꓽ ꓜꓽ ꓠꓹ ꓟ ꓟꓲ ꓜꓽ ꓠꓹ ꓟ ꓟꓲ ꓡꓯꓼ ꓒꓯꓹ ꓛꓱ ꓠꓲꓹ ꓟꓽ ꓫꓵ꓾ ꓛꓱ ꓗꓷˍ ꓟꓲ ꓔꓱꓹ ꓠꓲꓹ ꓟꓽ ꓫꓵ ꓕꓱ ꓡꓱ ꓫꓵ ꓙꓳˍ ꓙꓳ꓾ ꓕꓱ ꓡꓱ ꓔ ꓙꓳ꓿ ꓪꓴꓸ ꓟ ꓠꓽ ꓓꓴꓽ ꓙꓽ ꓠꓬꓲˍ ꓕꓽ ꓚꓳ ꓒꓶꓽ ꓓꓳ ꓢꓴ ꓬꓯꓼ ꓓꓳ ꓢꓴ ꓚꓳ ꓒꓶꓽ ꓛꓲ ꓬꓯꓼ ꓒꓲ ꓛꓲ ꓢꓴ ꓠꓽ ꓮꓸ ꓫꓵ ꓠꓲꓹ ꓟꓽ ꓢꓷꓸ ꓡꓰ ꓞꓳ ꓐꓴ ꓡꓰ ꓟꓽ ꓢꓷꓸ ꓟ ꓑꓶꓸ ꓓꓴ ꓜꓽ ꓜꓽ ꓐꓰ ꓖꓶ ꓡꓯꓼ ꓒꓯꓹ ꓟ ꓐꓯ ꓦ ꓑ ꓜꓽ ꓟꓽ ꓗꓷ ꓥ ꓟꓽ ꓗꓷ ꓥ ꓟꓽ ꓢꓷꓸ ꓡꓰ ꓕꓲ ꓡꓰ ꓖꓶ ꓣꓳ ꓡ ꓟꓴ ꓟꓽ ꓢꓷꓸ꓿ ꓪꓴꓸ ꓟ ꓠꓽ ꓚꓳ ꓒꓶꓽ ꓬꓲꓼ ꓒ ꓬꓯꓼ ꓒꓲ ꓛꓲ ꓒ ꓕꓲ ꓫꓵꓽ ꓔꓯ ꓐꓯ ꓜꓲ ꓫꓵꓽ ꓥ꓿ ꓣꓳ ꓢꓲ ꓢꓲ ꓬꓯꓼ ꓔ ꓢꓴ ꓞꓳ ꓐꓴ ꓐꓰ ꓖꓶ ꓠꓲ ꓜꓽ ꓡꓰ ꓐꓯ ꓕꓽ ꓠꓽ ꓔꓶ ꓠꓬꓲ ꓟꓽ ꓟꓶ ꓜꓽ ꓡꓯ꓿ ꓥꓳ ꓡꓰ ꓙꓲ ꓠꓬꓲ ꓟꓽ ꓟꓶ ꓜꓽ ꓡꓰ ꓐꓯ ꓕꓽ ꓜꓽ ꓡ ꓔ꓾ ꓟꓲꓽ ꓬꓲ ꓡꓰ ꓐꓯ ꓕꓽ ꓔꓶ ꓛꓲ ꓡ ꓔ ꓕꓱ ꓡꓱ ꓐꓯ ꓮ ꓪꓽ ꓬꓲ ꓪꓽ ꓡꓰ ꓜꓽ ꓡꓰ ꓐꓯ ꓕꓽ ꓠꓲ ꓞꓹ ꓔꓶ ꓢꓲ ꓜꓽ ꓡ ꓔ ꓙꓳ꓿ ꓥꓪ ꓑꓶꓸ ꓓꓴ ꓕꓲ ꓗꓪ ꓞꓳ ꓐꓴ ꓠꓽ ꓜꓽ ꓡꓰ ꓐꓯ ꓕꓯ ꓡꓯꓼ ꓒꓯꓹ ꓡꓰ ꓛꓱ ꓠꓲꓹ ꓟꓽ ꓫꓵ꓾ ꓛꓱ ꓗꓪ ꓢꓴ ꓠꓲ ꓗꓷ ꓡꓰ ꓡꓯꓼ ꓒꓯꓹ ꓔꓯ ꓐꓳ ꓔꓱꓹ ꓠꓲꓹ ꓫꓵ ꓜꓽ ꓠꓲꓹ ꓟꓽ ꓫꓵ ꓐꓯ ꓕꓽ ꓠꓽ ꓪꓴꓸ ꓟ ꓠꓽ ꓞꓳ ꓐꓴ ꓚꓽ ꓚꓽ ꓔꓯ ꓟꓽ ꓐꓯ ꓬꓯꓼ ꓒꓲ ꓛꓲ ꓚꓳ ꓒꓶꓽ ꓛꓲ ꓢꓴ ꓚꓳ ꓒꓶꓽ ꓛꓲ ꓮꓸ ꓫꓵ ꓠꓲꓹ ꓟꓽ ꓢꓷꓸ ꓞꓳ ꓐꓬ ꓞꓳ ꓛꓲ ꓗꓹ ꓢꓴ ꓪꓴꓸ ꓡꓰ ꓗꓹ ꓫꓵ ꓪꓴꓸ ꓟ ꓔꓯ ꓠꓲ ꓞꓳ ꓐꓴ ꓞꓳ ꓛꓲ ꓕꓲ ꓫꓵ ꓔꓯ ꓐꓯ ꓐꓷ ꓣꓳ ꓪꓴꓸ ꓡꓰ ꓗꓹ ꓢꓴ ꓟꓽ ꓥ ꓥ꓿ ꓪꓴꓸ ꓡꓰ ꓫꓵꓽ ꓠꓬ ꓜꓴꓻ ꓟꓽ ꓜꓯꓼ꓾ ꓣꓳ ꓜꓴꓻ ꓟꓽ ꓜꓯꓼ꓾ ꓕꓲ ꓣꓳ ꓕꓲ ꓣꓳ ꓠꓲ ꓔꓯ ꓥꓳꓽ ꓐꓯ ꓡ ꓕꓽ ꓕꓲ ꓐꓯꓳ꓿ ꓮ ꓠꓯ ꓣꓳ ꓟꓯꓼ ꓐꓴˍ ꓠꓴ ꓪꓽ ꓖꓶ ꓐꓯ ꓙꓽ ꓠꓬꓲˍ ꓐꓷˍ ꓥꓳ꓿ ꓥ ꓠꓽ ꓮꓸ ꓫꓵ ꓟ ꓥꓳ ꓫꓵꓽ ꓕꓲ ꓣꓳ ꓔꓯ ꓬꓲ ꓖꓲ ꓜꓯꓼ ꓢꓲ ꓠꓲ ꓪꓴꓽ ꓧꓶꓸ ꓠꓲ ꓟꓽ ꓧꓳꓹ ꓠꓲ ꓟꓽ ꓫꓵ ꓠꓲ ꓟꓽ ꓧꓳꓹ ꓞꓳ ꓐꓴ ꓕꓲ ꓣꓳ ꓔꓯ ꓢꓲ ꓖꓲ ꓜꓯꓼ ꓢꓲ ꓠꓲ ꓦꓲ ꓘꓴꓽ ꓗꓪ ꓠꓽ ꓢꓴ ꓪꓽ ꓡꓰ ꓙꓳ ꓠꓲꓽ ꓫꓵ ꓡꓰ ꓙꓳ ꓟꓽ ꓪ꓿ ꓪꓴꓸ ꓡꓰ ꓐꓯ ꓫꓵ ꓠꓴ ꓟꓽ ꓐꓯ ꓙꓽ ꓠꓬ ꓥ ꓐꓯ ꓙꓽ ꓠꓬ ꓟ ꓐꓯ ꓙꓽ ꓠꓬꓲ ꓞꓳ ꓐꓴ ꓕꓲ ꓣꓳ ꓔꓯ ꓖꓲ ꓪ ꓢꓲ ꓥ ꓫꓵ ꓟ ꓪꓴꓽ ꓧꓶꓸ ꓠꓲ ꓟꓽ ꓧꓳꓹ ꓤ ꓠꓴ ꓙꓳ ꓪ ꓡꓰ ꓛꓬ ꓦꓲ ꓟꓽ ꓠ ꓕꓲ ꓐꓲ ꓫꓵ ꓐꓯ ꓙꓽ ꓠꓬ ꓟ ꓤ ꓑ ꓤ ꓔꓯ ꓐꓯ ꓙꓽ ꓟ ꓤ ꓑ ꓤ ꓔꓯ ꓤ ꓟꓶ ꓤ ꓔꓯ ꓠꓯ ꓮ ꓠ ꓕꓲ ꓣꓳ ꓟ ꓕꓲ ꓟ ꓠꓽ ꓞꓳ ꓐꓴ ꓥꓳ꓿ ꓤ ꓟꓶ ꓤ ꓟ ꓐꓴ ꓠꓬꓲ ꓜꓲ ꓢꓲ ꓠꓲ ꓜꓽ ꓓꓴ ꓟ ꓟꓶ ꓛꓲ ꓮ ꓠꓬꓲ ꓧꓳ ꓡꓰ ꓜꓽ ꓖꓴ ꓬꓲ ꓐꓲ ꓫꓵ ꓐꓯ ꓙꓽ ꓠꓬ ꓟ ꓠꓽ ꓞꓳ ꓐꓴ ꓞꓳ ꓐꓴ ꓡꓰ ꓜꓽ ꓓꓴ ꓜꓽ ꓠꓲ ꓫꓵ ꓫꓵ ꓥ ꓥꓳ ꓡꓯ꓿ ꓞꓳ ꓐꓴ ꓣꓳ ꓠꓽ ꓠꓲ ꓞꓳ ꓐꓴ ꓕꓲ ꓫꓵ ꓟ ꓥ ꓥ꓿ ꓖꓳ ꓟ ꓑꓶꓸ ꓓꓴ ꓣꓳ ꓔꓯ ꓞꓳ ꓐꓴ ꓪꓴꓸ ꓡꓰ ꓟꓽ ꓐꓯ ꓡ ꓠꓽ ꓟ ꓣꓳ ꓠꓽ ꓪꓴꓸ ꓫꓵ ꓟ ꓞꓳ ꓐꓴ ꓣꓳ ꓕꓽ ꓬꓲ ꓡꓯ꓿ ꓥꓳ ꓙꓳ ꓕꓶ 22 ꓕꓱ 13 ꓝꓲ ꓗꓪ ꓞꓳ ꓐꓴ ꓞꓳ ꓐꓴ ꓡꓰ ꓥꓪ ꓠꓬ ꓦꓲ ꓗꓪ ꓡꓰ ꓔꓬ ꓥꓳ꓿ ꓬꓲ ꓐꓽ ꓗꓪ ꓥꓪ ꓟꓽ ꓓꓳ ꓙꓰ꓾ ꓬꓲ ꓐꓽ ꓗꓪ ꓓꓳ ꓕꓽ ꓥ ꓔꓯ ꓡꓽ ꓢꓯꓹ ꓡꓰ ꓘꓳꓼ ꓡ ꓥ ꓢꓲ ꓐꓯ ꓙꓳ꓿ ꓞꓳ ꓐꓴ ꓠꓽ ꓬꓲ ꓐꓽ ꓓꓳ ꓠꓲꓹ ꓟꓽ ꓫꓵ ꓡꓯ꓿ ꓦꓲ ꓘꓴꓻ ꓜꓽ ꓠꓬꓹ ꓓꓳ ꓠꓬꓹ ꓙꓳ ꓓꓴ ꓟ ꓜꓽ ꓦꓲ ꓘꓴꓻ ꓔ ꓗꓹ ꓠꓬꓹ ꓞꓳ ꓐꓴ ꓕꓲ ꓔꓳ ꓫꓬꓼ ꓐ ꓕꓲ ꓫꓵꓽ ꓜꓴ ꓟꓽ ꓜꓯꓼ꓿ ꓠꓴ ꓠꓯꓸꓼ ꓗꓪ ꓥꓪ ꓠꓯꓸꓼ ꓗꓪ ꓣꓳ ꓠꓯꓸꓼ ꓗꓪ ꓕꓲ ꓫꓵꓽ ꓜꓴ ꓟꓽ ꓜꓯꓼ ꓞꓳ ꓐꓴ ꓠꓽ ꓦꓲ ꓘꓴꓻ ꓠꓲꓹ ꓟꓽ ꓓꓳ ꓫꓬꓹ ꓫꓵꓽ ꓬꓰ ꓐꓯ ꓣꓳ ꓟꓲꓽ ꓬꓰ ꓢꓲ ꓦꓲ ꓘꓴꓻ ꓚꓳ ꓡꓳ ꓦ ꓟꓲ ꓦꓲ ꓘꓴꓻ ꓟꓲꓽ ꓬꓰ ꓢꓲ ꓧꓳꓽ ꓡꓲꓽ ꓡ ꓕꓽ ꓒ ꓒꓳ ꓐꓰ ꓖꓪ ꓔ ꓠꓬ ꓡꓯ ꓮꓸ ꓫꓵ ꓔꓯ ꓡ ꓪ ꓡꓯ ꓜꓽ ꓚ ꓡꓯ ꓟ ꓥ ꓕꓲ ꓠꓬꓲ ꓠꓬꓲ ꓡ ꓦꓲ ꓟꓶ ꓫꓵ ꓡꓳ ꓐꓯ ꓕꓽ ꓣꓳ ꓠꓬ ꓚꓳ ꓑꓲ ꓡꓳ ꓩꓴ ꓡꓯ꓿ ꓠꓴ ꓔꓱꓹ ꓠꓴ ꓫꓬꓹ ꓓꓽ ꓟ ꓮ ꓡꓲ ꓟꓯꓼ ꓠꓴ ꓔꓯ ꓟ ꓚꓬꓴ ꓡ ꓟ ꓥꓳ ꓡꓰ ꓕꓲ ꓠꓬꓲ ꓠꓬꓲ ꓓꓴ ꓟ ꓥ ꓬꓲ ꓓꓴ ꓟ ꓧꓶ ꓫꓵ ꓡꓯ꓿ ꓕꓲ ꓞꓳ ꓐꓴ ꓕꓲ ꓫꓵ ꓔꓯ ꓣꓳ ꓜꓴ ꓟ ꓜꓯꓼ ꓟ ꓥ ꓜꓴ ꓟ ꓜꓯꓼ ꓞꓳ ꓐꓴ ꓠꓴ ꓡꓰ ꓬꓲ ꓠꓽ ꓟ ꓔ ꓟ ꓣꓳ ꓠꓽ ꓦꓲ ꓘꓴꓻ ꓟꓲꓽ ꓟꓽ ꓬꓰ ꓐꓯ ꓡꓰ ꓠꓲ ꓥ ꓦꓲ ꓢꓲ ꓟꓽ ꓡ ꓕꓯ ꓥ ꓦꓲ ꓢꓲ ꓒꓽ ꓡ ꓕꓯ ꓬꓲ ꓠꓽ ꓧꓶ ꓫꓵꓽ ꓕꓲ ꓡꓴ ꓜꓽ ꓡꓰ ꓗ ꓚ ꓗꓳ ꓓꓵ ꓞꓲ ꓓꓴ ꓪꓴꓸ ꓟ ꓔꓯ ꓠꓽ ꓘꓶꓸ ꓗꓹ ꓛꓲ ꓪꓴꓸ ꓟ ꓔꓯ ꓞꓳ ꓐꓴ ꓟꓽ ꓐꓯ ꓞꓳ ꓕꓲ ꓐꓯ ꓡꓯ꓿ ꓟꓲꓽ ꓟꓽ ꓬꓰ ꓖꓶ ꓦꓲ ꓘꓴꓻ ꓗꓪ ꓔꓬ ꓢꓲ ꓦꓲ ꓘꓴꓻ ꓟꓲꓽ ꓬꓰ ꓢꓴ ꓔꓯ ꓞꓳ ꓕꓲ ꓐꓯ ꓞꓳ ꓐꓴ ꓟꓽ ꓥ꓿ ꓞꓳ ꓐꓴ ꓔꓯ ꓣꓳ ꓠꓯꓸꓼ ꓗꓪ ꓜꓴꓽ ꓟꓽ ꓜꓯꓼ ꓝꓮꓲ ꓕꓲ ꓝꓲ ꓥꓳ ꓙꓳ ꓕꓳ 6 ꓕꓱ 6 ꓝꓲ ꓗꓪ ꓠꓬ ꓞꓳ ꓐꓴ ꓞꓳ ꓐꓴ ꓐꓳ ꓡꓳ ꓟꓲꓽ ꓬꓰ ꓟ ꓔꓯ ꓡꓳꓸ ꓠꓬꓲ ꓢꓲ ꓙꓽ ꓗꓴ ꓠꓲꓹ ꓢꓴ ꓕꓱ ꓡꓱ ꓐꓯ꓿ ꓮ ꓠꓹ ꓣꓳ ꓔꓯ ꓞꓳ ꓐꓴ ꓡ ꓞꓳ ꓕꓱ ꓕꓲ ꓣꓳ ꓔꓯ ꓠꓽ ꓡ ꓞꓳ ꓔꓯ ꓠꓽ ꓐꓳ ꓡꓳ ꓔꓯ ꓢꓲ ꓔꓯ ꓗꓷ ꓡꓳ ꓟ ꓠꓯ ꓐꓳ ꓡꓳ ꓠꓽ ꓣꓳ ꓠꓲꓹ ꓕꓳ ꓕꓳ ꓢꓰꓼ ꓖꓼ ꓔ ꓠꓴ ꓟ ꓞꓳ ꓐꓴ ꓔꓯ ꓐꓳ ꓡꓳ ꓔꓯ ꓔꓯ ꓫꓬ ꓐ ꓟ ꓣꓳ ꓠꓽ ꓞꓳ ꓐꓴ ꓟ ꓥ꓿ ꓐꓳ ꓡꓳ ꓔꓯ ꓢꓲ ꓔꓯ ꓠꓽ ꓗ ꓣꓳ ꓕꓲ ꓔꓬ ꓕꓲ ꓞꓳ ꓐꓴ ꓠꓽ ꓪꓴ-ꓢ ꓡꓰ ꓚꓰꓼ ꓔ ꓟ ꓞꓳ ꓜꓽ ꓠꓽ ꓪꓴꓸ ꓡꓰ ꓬꓰ ꓓꓴ ꓟ ꓥ꓿ ꓖꓳ ꓟ ꓑꓶꓸ ꓓꓴ ꓣꓳ ꓠꓽ ꓙꓽ ꓗꓴ ꓠꓲꓹ ꓙꓳ ꓙꓳ ꓪꓴ-ꓢ ꓡꓰ ꓚꓰꓼ ꓔ ꓟ ꓠꓽ ꓙꓽ ꓗꓴ ꓠꓲꓹ ꓙꓳ ꓢꓲ ꓠꓲꓹ ꓙꓳ ꓙꓳ ꓥ ꓕꓲ ꓦꓲ ꓗꓪ ꓡꓰ ꓢꓲ ꓠꓲꓹ ꓙꓳ ꓙꓳ ꓙꓲ ꓡ ꓥ ꓐꓯ ꓢꓲ ꓠꓲ ꓣꓳ ꓠꓽ ꓢꓯꓼ ꓕꓴ ꓠꓽ ꓔ ꓞꓳ ꓐꓴ ꓬꓰ ꓠꓽ ꓟ ꓔ꓿ ꓐꓳ ꓡꓳ ꓟ ꓠꓽ ꓮ ꓠ ꓟꓶ ꓦ ꓜꓯꓼ ꓝꓲ ꓕꓽ ꓠꓽ ꓮꓽ ꓟꓲ ꓫꓵ ꓟꓲ ꓔꓲ ꓦꓬꓼ ꓟ ꓥ ꓠꓬꓲ ꓠꓬꓲ ꓠꓲ ꓡ ꓟꓽ ꓓꓳ ꓦꓬꓼ ꓖꓬ ꓢꓴ ꓡꓰ ꓐꓯ ꓗꓴꓷꓼ ꓐ ꓕꓲ ꓟ ꓗꓪ ꓖꓬ ꓢꓲ ꓮ ꓟ ꓐꓳ ꓡꓳ ꓟ ꓬꓲ ꓩꓴ ꓟ ꓔꓲ ꓠꓬꓲ ꓪ ꓚꓳ ꓪꓰ ꓝꓮꓲ ꓝꓮꓲ ꓖꓰ ꓚꓳ ꓪ ꓟꓶ ꓦ ꓜꓯꓼ ꓝꓲ ꓛꓲ ꓡꓳ ꓐꓯ ꓥ ꓠꓬꓲ ꓠꓬꓲ ꓠꓲ ꓡꓰ ꓐꓯ ꓪ ꓕꓽ ꓥꓳ ꓐꓳ ꓡꓳ ꓟ ꓠꓽ ꓟꓶ ꓦ ꓜꓯꓼ ꓝꓲ ꓟꓽ ꓛꓲ ꓕꓽ ꓠꓽ ꓬꓲ ꓜꓽ ꓟ ꓧꓪ ꓗꓹ ꓟ ꓥ ꓬꓲ ꓮ ꓡꓲ ꓘꓴ ꓢꓲ ꓠꓲ ꓟꓶ ꓦ ꓜꓯꓼ ꓝꓲ ꓕꓽ ꓥ ꓔꓯ ꓟꓽ ꓒ ꓡ ꓠ ꓔ ꓥ ꓘꓴ ꓟ ꓗꓪ ꓡꓰ ꓢ ꓙꓰ ꓟ ꓟꓽ ꓡ ꓟꓽ ꓓꓴ ꓡ ꓐꓯ ꓟ ꓗꓪ ꓬꓲ ꓠꓽ ꓶꓻ ꓜꓽ ꓟ ꓬꓲ ꓦꓲ ꓟ ꓬꓲ ꓜꓽ ꓬꓲ ꓠꓴ ꓚꓵ ꓢꓲ ꓠꓲ ꓬꓲ ꓠꓽ ꓜꓽ ꓓꓴ ꓧꓪ ꓜꓽ ꓓꓴ ꓠꓬꓲ ꓗꓹ ꓓ ꓟ ꓕꓲ ꓠꓶ ꓕꓲ ꓟ ꓔꓯ ꓬꓲ ꓞꓲ ꓟ ꓠꓬꓲ ꓗꓹ ꓢꓲ ꓠꓲ ꓬꓲ ꓝꓮꓲ ꓬꓲ ꓝꓮꓲ ꓖꓰ ꓚꓳ ꓪ ꓕꓽ ꓟꓶ ꓦ ꓜꓯꓼ ꓝꓲ ꓕꓽ ꓬꓲ ꓠꓽ ꓢꓲ ꓐꓯ ꓢꓲ ꓐꓯ ꓠꓬꓲ ꓓ ꓟꓶ ꓦ ꓜꓯꓼ ꓝꓲ ꓕꓽ ꓐꓳ ꓡꓳ ꓕꓲ ꓟ ꓬꓲ ꓟꓽ ꓓꓳ ꓡ ꓟ ꓥ ꓟꓽ ꓑꓶꓸ ꓓꓴ ꓠꓲ ꓐꓳ ꓡꓳ ꓔꓯ ꓡꓰ ꓞꓳ ꓜꓽ ꓟ ꓔꓯ ꓔꓯ ꓗꓳ ꓠꓴ ꓬꓲ ꓟꓶ ꓞꓳ ꓐꓴ ꓒꓽ ꓠꓴ ꓐꓳ ꓡꓳ ꓐꓳ ꓡꓳ ꓟꓲꓽ ꓬꓰ ꓠꓴ ꓔꓯ ꓛꓳ ꓢꓲ ꓠꓴ ꓖꓶ ꓢꓯꓼ ꓕꓴ ꓟ ꓕꓱ ꓕꓱ ꓡꓱ ꓐꓯ ꓐꓳ ꓡꓳ ꓤ ꓡꓯꓼ ꓛꓲ ꓖꓶ ꓠꓲ ꓟꓽ ꓗꓷ ꓬꓰ ꓕꓽ ꓣꓳ ꓞꓳ ꓜꓽ ꓟ ꓘꓶꓸ ꓕꓲ ꓞꓰꓻ ꓬꓰ ꓞꓳ ꓐꓴ ꓠꓽ ꓕꓲ ꓔꓳ ꓫꓬ ꓐ ꓞꓳ ꓐꓴ ꓠꓽ ꓐꓳ ꓡꓳ ꓔꓯ ꓔꓯ ꓫꓬ ꓐ ꓟ ꓣꓳ ꓠꓽ ꓞꓳ ꓐꓳ ꓡꓳ ꓗꓪ ꓚꓳ ꓠꓲ ꓙꓽ ꓗꓴ ꓠꓲ ꓢꓴ ꓐꓯ ꓪ ꓑꓶꓸ ꓓꓴ ꓣꓳ ꓠꓽ ꓞꓳ ꓐꓴ ꓟꓽ ꓥ ꓥꓳ ꓡꓰ ꓣꓳ ꓠꓽ ꓕꓲ ꓦꓲ ꓗꓪ ꓡꓰ ꓠꓬꓲ ꓙꓲ ꓙꓳ ꓙꓲ ꓡ ꓠꓹ ꓟ ꓢꓯꓼ ꓕꓴ ꓢꓴ ꓪ ꓓꓰ ꓙꓽ ꓗꓴ ꓠꓲ ꓙꓳ ꓢꓴ ꓪꓴ-ꓢ ꓡꓰ ꓖꓶ ꓔ ꓟ ꓙꓽ ꓗꓴ ꓠꓲ ꓠꓽ ꓞꓳ ꓐꓴ ꓟꓽ ꓬꓰ ꓠꓲ ꓡꓱꓻ ꓡꓱ ꓗꓹ ꓛꓲ ꓛꓲ ꓢꓯꓼ ꓕꓴ ꓓꓴ ꓬꓲ ꓡꓯ ꓥꓳ ꓡꓰ ꓮ ꓕꓽ ꓠꓽ ꓠꓲ ꓥꓳ ꓙꓳ ꓕꓳ ꓶ 6 ꓕꓱ 9 ꓝꓲ ꓗꓪ ꓞꓳ ꓐꓴ ꓠꓴ ꓠꓬ ꓮ ꓡꓲ ꓟꓶ ꓛꓲ ꓬꓲꓼ ꓟꓶ ꓔꓬ ꓥꓳ ꓪ꓿ ꓠꓴ ꓠꓬ ꓮ ꓕꓯꓽ ꓢꓲ ꓧꓪ ꓛꓲ ꓡ ꓥꓳ ꓪ꓿ ꓕꓯ ꓮ ꓠꓯ ꓬꓲꓼ ꓟꓶ ꓓꓴ ꓟ ꓖꓶ ꓞꓳ ꓐꓴ ꓔꓯ ꓔꓲ ꓔꓯ ꓫꓬ ꓐ꓿ ꓮ ꓢꓳ ꓠꓯ ꓠꓯ ꓕꓽ ꓥ ꓙ ꓟꓶ ꓟꓲ ꓬꓰ ꓬꓰ ꓢꓲ ꓠꓬꓲ ꓥ ꓟ ꓥ ꓕꓽ ꓫꓵꓽ ꓙꓲ ꓐꓶ ꓢꓲ ꓔꓴ ꓫꓬ꓿ ꓪ ꓕꓽ ꓠꓬꓲ ꓠꓬꓲ ꓠꓯ ꓠꓯ ꓕꓽ ꓮ ꓟ ꓥ ꓠꓯ ꓠꓯ ꓠꓲ ꓟꓬ ꓚꓳ ꓟꓲ ꓬꓰ ꓬꓰ ꓟ ꓐꓯ ꓢꓲ ꓠꓬꓲ ꓪ ꓕꓽ ꓥ ꓛꓳ ꓙꓲ ꓐꓶ ꓕꓽ ꓔꓴ ꓛꓳ ꓙꓲ ꓐꓶ ꓕꓽ ꓔꓴ ꓕꓽ ꓠꓽ ꓟꓲ ꓬꓰ ꓙꓲ ꓟ ꓦꓲ ꓙꓲ ꓐꓶ ꓕꓽ ꓢꓲ ꓖꓬ ꓕꓽ ꓠꓽ ꓦꓲ ꓘꓴ ꓟꓲ ꓡꓲ ꓡꓲ ꓪꓴꓸ ꓫꓵꓽ ꓠꓬꓲ ꓫꓬ ꓟꓯꓸ ꓬꓰ ꓪ ꓕꓽ ꓢꓲ ꓠꓬꓲ ꓦꓲ ꓙꓲ ꓐꓶ ꓛꓲ ꓟ ꓐꓯ ꓓꓴ ꓟ ꓡꓲ ꓠꓲ ꓮ ꓟꓶ ꓟꓶ ꓡꓳꓸ ꓠꓬꓲ ꓠꓽ ꓔ ꓬꓲ ꓟꓶ ꓓꓴ ꓟ ꓔꓯ ꓞꓳ ꓐꓴ ꓔꓯ ꓔꓱꓹ ꓫꓬ ꓐ ꓥ꓿ ꓬꓲ ꓟꓶ ꓗꓹ ꓠꓬꓲ ꓐꓯ ꓠꓽ ꓬꓲ ꓟꓶ ꓗꓹ ꓠꓬꓲ ꓐꓯ ꓣꓳ ꓟꓲ ꓟ ꓟꓯꓸ ꓫꓵ ꓬꓲ ꓓꓳ ꓠ ꓔꓳ ꓠꓲ ꓬꓲ ꓟꓽ ꓪ ꓬꓰ ꓬꓲ ꓟꓶ ꓠꓬꓲ ꓙꓲ ꓔꓳ ꓗꓳ ꓬꓰ꓿ ꓞꓳ ꓐꓴ ꓠꓽ ꓬꓲ ꓟꓶ ꓓꓴ ꓟ ꓔꓯ ꓬꓲ ꓟꓶ ꓠꓬꓲ ꓜꓲ ꓢꓲ ꓟꓲ ꓬꓰ ꓟꓯꓸ ꓬꓲ ꓠ ꓔ ꓡꓰ ꓬꓲ ꓟꓽ ꓪ꓿ ꓪ ꓟ ꓐꓶ ꓓꓴ ꓬꓲ ꓟꓶ ꓘꓴ ꓓꓴ ꓟ ꓔꓯ ꓞꓳ ꓐꓴ ꓔꓯ ꓔꓱꓹ ꓫꓬ ꓐ꓿ ꓬꓲ ꓟꓶ ꓕꓽ ꓬꓲ ꓮ ꓘꓶ ꓕꓽ ꓬꓲ ꓟꓶ ꓡꓯ ꓥ ꓢ ꓘꓶ ꓟꓶ ꓚ ꓤ ꓠꓴ ꓕꓲ ꓠꓶ ꓕꓽ ꓕꓽ ꓗꓷ ꓔꓴ ꓠꓯ ꓤ ꓠꓴ ꓕꓲ ꓠꓶ ꓕꓽ ꓠꓽ ꓧꓶ ꓛꓲ ꓮ ꓟꓶ ꓠꓽ ꓤ ꓠꓴ ꓡ ꓕꓽ ꓢꓲ ꓐꓯ ꓐꓯ ꓢꓲ ꓬꓲ ꓔ ꓠꓬꓲ ꓠꓽ ꓮ ꓢꓴ ꓠꓯ ꓕꓽ ꓠꓽ ꓮ ꓟ ꓦ ꓠꓯ ꓥ ꓟꓲ ꓬꓰ ꓟ ꓠꓯ ꓠꓯ ꓔꓴ ꓡꓰ ꓟ ꓐꓯ ꓕꓯ ꓔꓯ ꓙ ꓟ ꓚꓬꓴ ꓠꓽ ꓔ ꓢꓲ ꓠꓯ ꓠꓯ ꓪꓴꓸ ꓡꓰ ꓛꓳ ꓙꓲ ꓐꓶ ꓔ ꓔꓴ ꓗꓷ ꓕꓽ ꓕꓲ ꓙꓲ ꓫꓵꓽ ꓙꓲ ꓐꓶ ꓔ ꓔꓴ ꓕꓲ ꓙꓲ ꓛꓳ ꓙꓲ ꓐꓶ ꓔ ꓔꓴ ꓟꓲ ꓠꓽ ꓟꓯꓸ ꓫꓵ ꓬꓰ ꓪ ꓐꓴ ꓪ ꓑꓶ ꓓꓴ ꓞꓳ ꓐꓴ ꓟ ꓗ ꓣꓳ ꓮ ꓢꓴ ꓠꓯ ꓠꓽ ꓞꓳ ꓐꓴ ꓥ ꓟ ꓗ ꓣꓳ ꓞꓳ ꓕꓲ ꓗ ꓣꓳ ꓟ ꓥꓪ ꓟ ꓑꓶꓸ ꓓꓴ ꓠꓲ ꓣꓳ ꓬꓲ ꓟꓶ ꓘꓴ ꓓꓴ ꓟ ꓔꓯ ꓖꓶ ꓞꓳ ꓐꓴ ꓔꓯ ꓔꓯ ꓫꓬ ꓐ ꓣꓳ ꓠꓽ ꓮ ꓘꓶ ꓬꓲ ꓟꓶ ꓢꓴ ꓕꓽ ꓬꓲ ꓡꓯ ꓠꓲ ꓞꓹ ꓠꓲ ꓞꓹ ꓔꓴ ꓢꓲ ꓟꓬ ꓟꓯꓸ ꓫꓵ ꓬꓲ ꓪꓽ ꓝꓲ ꓔꓯ ꓥꓳ ꓡꓰ ꓪ ꓕꓽ ꓝꓮꓲ ꓕꓲ ꓝꓲ 2 ꓕꓲ-ꓢ-ꓡꓳ-ꓠꓲ-ꓬ ꓕꓳ ꓶ 3 ꓕꓱ 10 ꓝꓲ ꓗꓪ ꓠꓽ ꓝꓲ ꓓꓴ ꓒꓳ-ꓡꓳ ꓠꓲ ꓠꓬꓲ ꓔ ꓟ ꓧꓶꓸ ꓕꓯ ꓥꓪ ꓠꓴ ꓪꓽ ꓐꓰ ꓕꓲ ꓪꓽ ꓔꓬ ꓕꓯ ꓟꓲꓽ ꓬꓲ ꓟꓽ ꓫꓴ ꓢꓴ ꓔꓯ ꓠꓽ ꓜꓻ ꓕꓽ ꓖꓶ ꓜꓽ ꓐꓰ ꓥꓪ ꓠꓴ ꓪꓽ ꓔꓯ ꓕꓴ ꓪꓽ ꓖꓶ ꓗꓷꓳ ꓕꓱ ꓡꓱ ꓐꓯˍ꓿ ꓟꓲꓽ ꓬꓲ ꓟꓽ ꓫꓴ ꓢꓴ ꓔꓯ ꓜꓻ ꓡꓰ ꓕꓽ ꓜꓽ ꓝꓲ ꓐꓯ ꓐꓷˍ ꓟ ꓮ ꓠꓴ ꓕꓽ ꓖꓶ ꓙꓳˍ ꓐꓷˍ꓿ ꓟꓲꓽ ꓟꓽ ꓬꓲ ꓕꓽ ꓠꓲ ꓠꓴ ꓠꓲꓹ ꓟꓲ ꓕꓲ ꓠꓬ ꓠꓴ ꓟꓲꓽ ꓟꓽ ꓬꓲ ꓥ ꓫꓵꓽ ꓜꓽ ꓐꓯ ꓕꓽ ꓜꓽ ꓐꓯ ꓥꓳ ꓡꓰ ꓗꓷ ꓥꓳ ꓡꓰ꓿ ꓪꓴꓸ ꓟ ꓑꓶꓸ ꓓꓴ ꓟꓲꓽ ꓟꓽ ꓬꓲ ꓢꓴ ꓔꓯ ꓠꓽ ꓞꓳ ꓐꓴ ꓔꓯ ꓠꓽ ꓞꓳ ꓐꓴ ꓟꓲꓽ ꓟꓽ ꓬꓲ ꓜꓽ ꓢꓴ ꓔꓯ ꓐꓱ ꓫꓬ ꓟ ꓜꓽ ꓡꓰ ꓕꓽ ꓜꓽ ꓐꓯ ꓝꓲ ꓓꓴ ꓒꓳ-ꓡꓳ ꓶ ꓟ ꓔ ꓐꓷˍ꓿ 2 ꓕꓲ-ꓢ-ꓡꓳ-ꓠꓲ-ꓬ ꓘꓳ ꓜꓲ ꓞꓳ ꓗꓪ ꓗꓷ ꓪꓴꓸ ꓟ ꓑꓶꓸ ꓓꓴ ꓟꓲꓽ ꓬꓲ ꓟꓽ ꓫꓴ ꓢꓴ ꓔꓯ ꓠꓽ ꓜꓽ ꓡꓰ ꓕꓽ ꓜꓽ ꓝꓲ ꓕꓱ ꓡꓱ ꓐꓯ ꓐꓷˍ꓿ ꓪꓴꓸ ꓟ ꓑꓶꓸ ꓓꓴ ꓜꓽ ꓜꓽ ꓟꓽ ꓪ ꓕꓽ ꓠꓽ ꓣꓳ ꓗꓳ ꓓꓵꓽ ꓠꓽ ꓬꓲ ꓢꓯꓼ ꓙꓳ ꓡ ꓥꓳ ꓡꓰ ꓢꓯꓼ ꓟꓽ ꓙꓳ ꓡ꓿ ꓜꓽ ꓜꓽ ꓪ ꓠꓽ ꓟ ꓠꓽ ꓣꓳ ꓠꓽ ꓞꓳ ꓐꓴ ꓟꓽ ꓬꓲ ꓮ ꓘꓶ ꓢꓯꓼ ꓕꓴ ꓠꓽ ꓔ ꓐꓷ ꓥꓳ ꓡꓰ꓿ ꓜꓽ ꓜꓽ ꓪ ꓠꓽ ꓟ ꓣꓳ ꓕꓲ ꓠꓬꓲ ꓕꓲ ꓠꓬꓲ ꓢꓯꓼ ꓕꓴ ꓫꓵꓽ ꓥꓳ ꓠꓯ ꓥꓳ ꓡꓰ꓿ ꓒ ꓐꓴ ꓢ ꓜꓽ ꓜꓽ ꓢꓲ ꓢꓯꓼ ꓕꓴˍ ꓟ ꓜꓽ ꓟꓽ ꓜꓽ ꓪ ꓠꓽ ꓟꓽ ꓜꓽ ꓪ ꓠꓽ ꓟ ꓠꓽ ꓠꓲ ꓟꓲꓽ ꓟꓽ ꓬꓲ ꓢꓴ ꓔꓯ ꓠꓽ ꓜꓽ ꓕꓽ ꓜꓽ ꓝꓲ ꓐꓯ ꓟ ꓑꓶꓸ ꓓꓴ ꓣꓳ ꓟꓬꓽ ꓘꓶꓸ ꓬꓲ ꓢꓲ ꓕꓲ ꓠꓬꓲ ꓢ ꓜꓽ ꓜꓽ ꓢꓲ ꓮ ꓘꓶ ꓢꓯꓼ ꓕꓴ ꓡꓯ ꓗꓷ ꓮ ꓘꓶ ꓢꓯꓼ ꓙꓳ ꓡ ꓝꓲ ꓡꓯ꓿ ꓕꓱ ꓟ ꓕꓲ ꓘꓶꓽ ꓞꓳ ꓐꓴ ꓔꓯ ꓠꓽ ꓮꓸ ꓫꓵ ꓙꓲ ꓖꓴ ꓟꓽ ꓙꓳ ꓬꓲ ꓟꓶꓽ ꓗꓪ ꓜꓻ ꓡꓰ ꓕꓽ ꓜꓽ ꓐꓯ ꓐꓷˍ꓿ ꓪ ꓕꓽ ꓠꓬꓲ ꓘꓶꓽ ꓟ ꓠꓽ ꓬꓲ-ꓩꓴ-ꓢꓳ ꓕꓳ ꓶ 4 ꓕꓱ 28 ꓝꓲ ꓗꓪ ꓠꓽ ꓪꓴꓸ ꓟ ꓠꓽ ꓣꓳ ꓔꓯ ꓧꓪꓸ ꓛꓲ ꓡ ꓠꓹ ꓟ ꓣꓳ ꓔꓯ ꓐꓯꓳ꓿ ꓬꓲ-ꓩꓴ-ꓢꓳ ꓕꓳ ꓶ 4 ꓕꓱ 28 ꓝꓲ ꓧꓶꓸ ꓕꓯ ꓘꓴꓽ ꓢꓴ ꓠꓬ ꓕꓱ ꓡꓱ ꓗꓳ ꓑꓳꓸ ꓕꓽ ꓘꓴꓽ ꓣꓱꓽ ꓟ ꓡꓳ ꓢꓴ ꓔꓯ ꓖꓶ ꓓꓴ ꓙꓳ ꓠꓹ ꓟ ꓢꓯꓼ ꓕꓴ ꓢꓲ ꓚꓲ ꓛꓬ ꓡꓯꓼ ꓒꓯꓹ ꓡꓰ ꓙꓽ ꓟ ꓟꓲꓽ ꓬꓰ꓿ ꓮ ꓠꓯ ꓕꓱ ꓡꓱ ꓢꓲ ꓐꓯˍ ꓟ ꓞꓳ ꓐꓴ ꓕꓽ ꓬꓰ ꓐꓯˍ ꓟ ꓪꓴ-ꓢ ꓡꓰ ꓖꓶ ꓔ ꓟ ꓚꓲ ꓒꓬꓱ ꓡꓯꓼ ꓒꓯꓹ ꓚꓳ ꓒꓯꓹ ꓖꓶ ꓔ ꓥ꓿ ꓠꓲꓹ ꓟ ꓖꓶ ꓔ ꓙꓽ ꓗꓴ ꓠꓲꓹ ꓙꓳ ꓙꓳ ꓟꓲꓽ ꓬꓰ ꓢꓲ ꓠꓲ ꓡꓯꓼ ꓒꓯꓹ ꓡꓰ ꓢꓯꓼ ꓕꓴ ꓢꓲ ꓠꓲ ꓢꓴ ꓔꓯ ꓖꓶ ꓓꓴ ꓙꓳ ꓠꓹ ꓟ ꓢꓯꓼ ꓕꓴ ꓢꓲ ꓐꓯˍ꓿ ꓞꓳ ꓐꓴ ꓬꓲ ꓟꓶ ꓠꓬꓲ ꓗꓹ ꓮ ꓕꓯ ꓢꓲ ꓔꓴˍ ꓐꓯ ꓪꓴꓸ ꓡꓰ ꓗꓽ ꓫꓵ ꓡ ꓠꓹ ꓕꓽ ꓬꓰ ꓙꓳ꓿ ꓢꓯꓼ ꓕꓴ ꓡꓯꓼ ꓒꓯꓹ ꓪꓴ-ꓢ ꓡꓰ ꓖꓶ ꓔ ꓟ ꓡꓯꓼ ꓒꓯꓹ ꓙꓳˍ ꓟ ꓪꓴꓸ ꓠꓶꓸ ꓙꓳˍ ꓟ ꓠꓲꓹ ꓟ ꓙꓳˍ ꓟ ꓡꓰ ꓢꓯꓼ ꓕꓴ ꓢꓲ ꓢꓴ ꓔꓯ ꓖꓶ ꓓꓴ ꓙꓳ ꓠꓹ ꓟ ꓢꓯꓼ ꓕꓴ꓿ ꓮ ꓠꓯ ꓣꓳ ꓠꓽ ꓢꓯꓼ ꓕꓴ ꓠꓹ ꓟ ꓥꓳ ꓡꓰ ꓮꓽ ꓘꓶꓸ ꓢꓯꓼ ꓕꓴ ꓓꓴ ꓬꓰ ꓡꓯ꓿ ꓬꓲ ꓟꓶ ꓢꓴ ꓕꓽ ꓬꓰ ꓡꓯ꓾ ꓞꓳ ꓐꓴ ꓕꓽ ꓬꓰ ꓡꓯ꓿ ꓪꓴꓸ ꓢꓲ ꓠꓲ ꓢꓴ ꓔꓯ ꓖꓶ ꓓꓴ ꓙꓳ ꓠꓹ ꓟ ꓙꓲˍ ꓟ ꓟꓲꓽ ꓬꓰ ꓕꓯ ꓙꓲˍ ꓟ ꓟꓲꓽ ꓬꓰ ꓪꓴ-ꓢ ꓠꓲꓹ ꓡꓶꓽ ꓪꓴ-ꓢ ꓤ ꓠꓱ ꓐꓴ ꓔꓯ ꓙꓲˍ ꓟ ꓟꓲꓽ ꓬꓰ ꓕꓱ ꓡꓱ ꓣꓳ ꓔꓯ ꓕꓱ ꓡꓱ ꓐꓯ ꓟꓸ ꓶ ꓔ ꓐꓷˍ꓿ ꓙꓲˍ ꓟ ꓟꓲꓽ ꓠꓽ ꓪꓴ-ꓢ ꓠꓲꓹ ꓡꓶꓽ ꓥꓳ꓿ ꓡꓯꓼ ꓫꓴ ꓧꓪ ꓐꓱ ꓫꓵꓽ ꓥꓳ ꓥ꓿ ꓣꓳ ꓡꓯꓼ ꓒꓯꓹ ꓡꓰ ꓢꓯꓼ ꓕꓴ ꓢꓲ ꓡꓯꓼ ꓫꓴ ꓧꓪ ꓐꓱ ꓫꓵꓽ ꓥꓳ꓿ ꓙꓲˍ ꓟ ꓟꓲꓽ ꓠꓽ ꓮꓽ ꓔꓳ ꓔꓳ ꓟ ꓗꓷ ꓡꓰ ꓥ꓿ ꓠꓴ ꓔꓯ ꓢꓴ ꓔꓯ ꓖꓴ ꓩ ꓓꓴ ꓟ ꓙꓲˍ ꓟ ꓟꓲꓽ ꓬꓰˍ ꓟ ꓫꓱꓸ ꓙ ꓟ ꓠꓽ ꓪꓴ-ꓢ ꓡꓰ ꓢꓲ ꓢꓪꓸ ꓖꓶ ꓥ ꓟ ꓑꓶꓸ ꓓꓴ ꓣꓳ ꓙꓲˍ ꓟ ꓟꓲꓽ ꓬꓰ ꓡꓯꓼ ꓒꓯꓹ ꓡꓰ ꓢꓯꓼ ꓕꓴ ꓢꓲ ꓙꓲˍ ꓟ ꓟꓲꓽ ꓬꓰ ꓕꓯ ꓟꓶ ꓔꓬ ꓞꓳ ꓐꓴ ꓕꓽ ꓬꓰ ꓣꓳ ꓔꓯ ꓕꓱ ꓡꓱ ꓐꓯ ꓖꓶ ꓡ ꓥ꓿ ꓮ ꓓꓲ ꓗꓹ ꓛꓲ 2 ꓕꓲ-ꓢ-ꓡꓳ-ꓠꓲ-ꓬ ꓕꓳ ꓶ 3 ꓕꓱ 13 ꓝꓲ ꓗꓪ ꓬꓲꓼ ꓤ ꓠꓬꓲ ꓤ ꓐꓴ ꓙꓲˍ ꓟ ꓬꓰˍ ꓟ ꓗꓪ ꓠꓲꓹ ꓟ ꓕꓽ ꓙꓬ ꓡꓰ ꓕꓯ ꓡꓯꓼ ꓒꓯꓹ ꓡꓰ ꓢꓯꓼ ꓕꓴ ꓢꓲ ꓙꓲˍ ꓟ ꓟꓲꓽ ꓬꓰ ꓙꓲˍ ꓟ ꓟꓲꓽ ꓬꓰˍ ꓟ ꓗꓪ ꓠꓲꓹ ꓟ ꓕꓽ ꓙꓬ ꓡꓰ ꓕꓯ ꓣꓳ ꓔꓯ ꓕꓱ ꓡꓱ ꓢꓯꓼ ꓖꓶ ꓔ ꓥ ꓥ꓿ ꓝꓮꓲ ꓕꓲ ꓘꓶꓽ ꓖ-ꓡ-ꓕꓲ-ꓬ ꯊꓳ ꓶ 6 ꓕꓱ 10 ꓝꓲ ꓖꓳ ꓡꓱ ꓠꓬꓲ ꓣꓳ ꓠꓬ ꓬꓲ ꓝꓲꓸ ꓙꓳˍ ꓕꓯ ꓞꓳ ꓤ ꓥ ꓕ ꓑꓳꓸ ꓔꓯ ꓙꓲˍ ꓟ ꓬꓰ ꓖꓶ ꓠꓯꓹ ꓡꓳ꓿ ꓙꓵꓻ ꓠꓲꓹ ꓗꓪ ꓕꓲ ꓦꓲ ꓡ ꓞꓳ ꓥ ꓕ ꓑꓳꓸ ꓮꓸ ꓬꓲꓼ ꓠꓬꓲ ꓤ ꓐꓴ ꓔꓯ ꓪꓺ ꓜꓲ ꓕꓱ ꓡꓱ ꓙꓲˍ ꓟ ꓬꓰ ꓖꓶ ꓠꓯꓹ ꓡꓳ꓿ ꓕꓯ ꓬꓲ ꓙꓵꓻ ꓙꓳˍ ꓕꓯ ꓬꓲ ꓝꓲꓸ ꓙꓳˍ ꓕꓯ ꓙꓲˍ ꓟ ꓟꓲꓽ ꓬꓰ ꓡꓯꓼ ꓒꓯꓹ ꓡꓰ ꓢꓯꓼ ꓕꓴ ꓞꓳ ꓐꓴ ꓕꓽ ꓬꓰ ꓔꓬ ꓕꓽ ꓬꓲ ꓟꓶ ꓔꓬ ꓬꓲ ꓝꓲꓸ ꓙꓳˍ ꓕꓯ ꓞꓳ ꓤ ꓥ ꓕ ꓑꓳꓸ ꓔꓯ ꓙꓲˍ ꓟ ꓟꓲꓽ ꓬꓰ ꓖꓶ ꓙꓵꓻ ꓠꓲꓹ ꓗꓪ ꓙꓲˍ ꓟ ꓟꓲꓽ ꓞꓳ ꓤ ꓥ ꓕ ꓑꓳꓸ ꓔꓯ ꓬꓰ ꓖꓶ ꓙꓳ꓿ ꓙꓵꓻ ꓠꓲꓹ ꓗꓪ ꓕꓲ ꓦꓲ ꓡ ꓞꓳ ꓥ ꓟ ꓮꓸ ꓬꓲꓼ ꓠꓬꓲ ꓤ ꓐꓴ ꓔꓯ ꓪꓺ ꓜꓲ ꓕꓱ ꓡꓱ ꓬꓰ ꓖꓶ꓿ ꓪꓴ-ꓢ ꓦ ꓡꓱ ꓢꓴ ꓔꓯ ꓦ ꓡꓱ ꓢꓴ ꓮꓸ ꓬꓲꓼ ꓠꓬꓲ ꓤ ꓪꓴ-ꓢ ꓤ ꓠꓱ ꓐꓴ ꓔꓯ ꓔꓳꓹ ꓙ ꓬꓰ ꓙ ꓙꓲˍ ꓟ ꓟꓲꓽ ꓬꓰ ꓖꓶ꓿ ꓟꓬꓽ ꓠꓬꓲ ꓣꓳ ꓦ ꓡꓱ ꓢꓴ ꓔꓯ ꓬꓰ ꓖꓶ ꓐꓱ ꓫꓬ ꓟ ꓕꓲ ꓟ ꓠꓽ ꓥꓳ ꓡꓰ ꓥꓪ ꓑꓶꓸ ꓓꓴ ꓮꓸ ꓬꓲꓼ ꓠꓬꓲ ꓤ ꓐꓴ ꓔꓯ ꓕꓲ ꓦꓲ ꓡ ꓞꓳ ꓮꓸ ꓙꓵ ꓔꓯ ꓙꓲˍ ꓟ ꓟꓲꓽ ꓬꓰ ꓠꓽ ꓟ ꓡꓯꓼ ꓒꓯꓹ ꓡꓰ ꓢꓯꓼ ꓕꓴ ꓥ꓿ ꓕꓱ ꓡꓱ ꓣꓳ ꓔꓯ ꓙꓲˍ ꓟ ꓟꓲꓽ ꓕꓱ ꓡꓱ ꓟꓸ ꓖꓶ ꓔ ꓡꓳ꓿ ꓮꓸ ꓓꓲ ꓠꓲꓹ ꓘꓪ ꓫꓸ ꓥ꓿ ꓞꓳ ꓐꓴ ꓠꓽ ꓬꓰ ꓟ ꓓ꓿ ꓝꓮꓲ ꓕꓲ ꓘꓶ ꓬꓲ ꓟꓶ ꓕꓲ ꓘꓶ ꓥ꓿ ꓝꓲ ꓓꓴ ꓕꓳ ꓶ 20 ꓕꓱ 35 ꓝꓲ ꓕꓱ ꓟ ꓠꓬ ꓢꓲꓽ ꓫꓬ ꓕꓳ ꓗꓸ ꓠꓯꓸ ꓐꓯ ꓛꓳ ꓓꓴ ꓬꓰ ꓡꓯ ꓥꓳ ꓡꓰ꓿ ꓝꓲ ꓓꓴ ꓕꓳ ꓶ 20 ꓕꓱ 35 ꓝꓲ ꓠꓴ ꓪꓽ ꓠꓬ ꓕꓱ ꓡꓱ ꓢꓯꓼ ꓕꓴ ꓢꓲ ꓢꓯꓼ ꓐꓽ ꓢꓴ ꓔꓯ ꓬꓲꓼ ꓙ ꓕꓯ ꓠꓴ ꓢꓴ ꓔꓯ ꓖꓶˍ ꓟ ꓠꓬ ꓘꓴ ꓣꓴ ꓟꓶˍ ꓟ ꓢꓶꓸ ꓟꓽ ꓞꓲ ꓶꓼ ꓙꓳ ꓫꓱꓸ ꓙꓳˍ ꓡꓳ꓿ ꓐꓲ ꓢꓲ ꓒꓽ ꓬꓰ-ꓢꓴ ꓡꓰ ꓐꓯ ꓗꓷ ꓟ ꓐꓯ ꓘꓶ ꓔꓯ ꓓꓴꓽ ꓙ ꓛꓲ ꓡ ꓠꓹ ꓟ ꓥꓪ ꓠꓬ ꓮꓸ ꓫꓵ ꓗꓪˍ ꓟꓲ ꓠꓴ ꓪꓽ ꓔꓯ ꓢꓳ ꓓꓴ ꓬꓰ ꓗꓷꓳ ꓐꓯˍ ꓡꓳ꓿ ꓝꓲ ꓓꓴ ꓒꓳ-ꓡꓳ ꓠꓲ ꓐꓯˍ꓾ ꓝꓲ ꓓꓴ ꓒꓳ-ꓡꓳ ꓠꓲ ꓕꓲ ꓗꓪ ꓐꓯˍ ꓥ꓿ ꓠꓴ ꓪꓽ ꓕꓱ ꓡꓱ ꓢꓯꓼ ꓕꓴ ꓥ ꓡꓯꓼ ꓒꓯꓹ ꓡꓰ ꓢꓯꓼ ꓕꓴ ꓕꓱ ꓡꓱ ꓢꓯꓼ ꓕꓴ ꓢꓲ ꓢꓯꓼ ꓐꓽ ꓢꓴ ꓔꓯ ꓬꓰ ꓙ ꓕꓯ ꓢꓴ ꓔꓯ ꓖꓶˍ ꓟ ꓠꓬ ꓘꓴ ꓣꓴ ꓟꓶˍ ꓟ ꓢꓶꓸ ꓟꓽ ꓞꓲ ꓶꓼ ꓙꓳ ꓫꓵꓸ ꓙꓳˍ ꓡꓳ꓿ ꓪ ꓜꓽ ꓪ ꓓꓳˍ ꓡꓳ꓿ ꓢꓴ ꓔꓯ ꓕꓲ ꓐꓽ ꓖꓶ ꓕꓽ ꓠꓬꓲ ꓐꓽ ꓪ ꓥ ꓔꓳꓹ ꓜꓳꓽ ꓝꓪ ꓥ ꓒꓴ ꓟ ꓮ ꓐꓶ ꓮ ꓟꓯꓹ ꓟ ꓔꓯꓹ ꓔ ꓕꓲ ꓔꓴ ꓕꓲ ꓔꓴ ꓗꓸ ꓔꓯꓹ ꓔꓲ ꓔꓯꓹ ꓔ ꓠꓯꓸ ꓝꓲ ꓠꓬ ꓖꓰ ꓕꓽ ꓟ ꓥ ꓟ ꓟꓲ ꓓꓳꓽ ꓧꓳꓸ ꓫꓵꓽ ꓟ ꓥ ꓥ ꓕꓲ ꓔꓴ ꓛꓲ ꓔꓲ ꓔꓯꓹ ꓔ ꓠꓴ ꓟ ꓬꓲ ꓛꓰ ꓖꓶ ꓕꓲ ꓛꓰ ꓗ ꓣꓳ ꓪ ꓕꓽ ꓕꓲ ꓔꓴ ꓟ ꓞꓳ ꓠꓹ ꓟ ꓔꓯ ꓕꓲ ꓔꓴ ꓟ ꓫꓵꓻ ꓡꓱ ꓖꓴ ꓬꓲ ꓕꓽ ꓦ ꓠꓲ ꓪꓴꓸ ꓠꓬꓲ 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 ꓛꓲ ꓕꓽ ꓠꓬꓲ ꓔꓴ ꓪ ꓣꓳ꓿ ꓕꓲ ꓔꓴ ꓕꓲ ꓢ ꓕꓲ ꓔꓴ ꓪꓳ ꓫꓵ ꓢꓴ ꓔꓯ ꓖꓶˍ ꓟ ꓠꓽ ꓮ ꓔꓯ ꓥ ꓐꓰ ꓫꓵ ꓠꓴ ꓔꓯ ꓠꓽ ꓢꓴ ꓔꓯ ꓖꓶˍ ꓟ ꓢꓲ ꓟꓽ ꓞꓲ ꓠꓽ ꓠꓴ ꓔꓯ ꓶꓼ ꓙꓳ ꓫꓵ ꓙꓳ ꓚ ꓥꓳ ꓐꓯ ꓔ ꓮ ꓟꓬꓹ ꓖꓶ ꓩꓴ ꓡ ꓥꓳ꓾ ꓶꓼ ꓙꓳ ꓫꓵ ꓙꓳ ꓥꓳ ꓐꓯ ꓔ ꓮ ꓟꓬꓹ ꓪ ꓙ ꓥꓳ꓾ ꓢꓴ ꓔꓯ ꓖꓶˍ ꓟ ꓔꓯ ꓓꓰ ꓖꓶ ꓣꓳ ꓔꓯ ꓐꓶ ꓕꓲ ꓔꓴ ꓔꓲ ꓮ ꓠꓬꓲ ꓠꓬꓲ ꓟꓽ ꓥ ꓕꓳ ꓡꓰ ꓪ ꓡ ꓔ ꓮ ꓠꓯ ꓐꓹ ꓐꓽꓳ꓿ ꓠꓴ ꓔꓯ ꓠꓽ ꓚꓵ ꓚꓵ ꓠꓴ ꓠꓲ ꓕꓱ ꓡꓱ ꓖꓶ ꓡ ꓟ ꓠꓽ ꓚꓵ ꓚꓵ ꓚꓲ ꓛꓬ ꓙꓳˍ ꓟ ꓮ ꓡꓯꓼ ꓙꓳˍ ꓟ ꓮ ꓡꓯꓼ ꓕꓱ ꓡꓱ ꓖꓶˍ ꓔꓯ ꓬꓲ ꓠꓲ ꓔꓲ ꓠꓬꓲ ꓪꓴ-ꓢ ꓠꓴ ꓡꓰ ꓡꓳ ꓖꓶ ꓡ ꓐꓴ ꓐꓯ ꓢꓲ ꓠꓬꓲ ꓮ ꓓꓲ ꓗꓹ ꓛꓲ ꓪ ꓔ ꓢꓴ ꓔꓯ ꓖꓶˍ ꓟ ꓠꓬ ꓘꓳ ꓣꓴ ꓟꓶˍ ꓟ ꓢꓲ ꓟꓽ ꓞꓲ ꓶꓼ ꓙꓳ ꓫꓵ ꓙꓳˍ ꓐꓯ ꓔ ꓢꓲ ꓒ ꓬꓰ-ꓢꓴ ꓠꓲ ꓖꓳ ꓡꓱ ꓟ ꓔꓳ ꓐꓷ꓿ ꓢꓲ ꓒ ꓬꓰ-ꓢꓴ ꓠꓲ ꓖꓶˍ ꓟ ꓠꓬ ꓘꓳ ꓣꓴ ꓟꓶˍ ꓟ ꓢꓲ ꓟꓽ ꓞꓲ ꓙꓽ ꓡꓳ ꓐꓰ ꓐꓯˍ ꓟ ꓪꓴ ꓢꓲ ꓒ ꓬꓰ-ꓢꓴ ꓐꓯ ꓘꓶ ꓔꓯ ꓓꓵꓽ ꓙ ꓛꓲ ꓡ ꓠꓹ ꓟ ꓥꓪ ꓠꓽ ꓮꓸ ꓫꓵ ꓗꓪˍ ꓟꓲ ꓠꓴ ꓪꓽ ꓔꓯ ꓢꓳ ꓓꓴ ꓬꓰ ꓗꓷꓳ꓿ ꓝꓲ ꓓꓴ ꓒꓳ-ꓡꓳ ꓠꓲꓹ ꓐꓯˍ ꓟ ꓝꓲ ꓓꓴ ꓒꓳ-ꓡꓳ ꓠꓲꓹ ꓐꓯˍ ꓥꓪ ꓠꓽ ꓮ ꓔꓯ ꓙꓳˍ ꓥ ꓟꓲ ꓮ ꓟꓬꓹ ꓙꓳˍ ꓥ ꓟꓲ ꓮ ꓔꓯ ꓙꓳˍ ꓗ ꓔꓯ ꓣꓱꓽ ꓠꓽ ꓟ ꓮ ꓟꓬꓹ ꓙꓳˍ ꓗ ꓮ ꓟꓬꓹ ꓣꓱꓽ ꓠꓽ ꓟ ꓥ ꓠꓽ ꓕꓲ ꓔꓯ ꓢꓳ ꓟꓶ ꓡꓰ ꓪ ꓥ꓿ ꓠꓴ ꓪꓽ ꓠꓲ ꓖꓴ ꓡ ꓝꓲ ꓐꓱ ꓫꓵ ꓠꓽ ꓟ ꓥ ꓥ꓿ ꓠꓴ ꓪꓽ ꓶꓼ ꓤ ꓫꓱꓹ ꓤ ꓠꓽ ꓟꓴꓽ ꓗꓪ ꓕꓯ ꓢꓲ ꓗꓪ ꓒꓴ ꓗꓷ ꓕꓴ ꓗꓪ ꓫꓸ ꓟꓶ ꓠꓽ ꓟ ꓐꓱ ꓥꓪ ꓕꓱ ꓡꓱ ꓐꓱ ꓫꓵ ꓥ ꓐꓰ ꓝꓲ ꓓꓴ ꓒꓳ-ꓡꓳ ꓠꓲ ꓖꓶ ꓕꓱ ꓡꓱ ꓢꓯꓼ ꓖꓶ ꓔ ꓥ꓿ ꓖꓳ ꓟ ꓑꓶꓸ ꓓꓴ ꓠꓲ ꓬꓳ-ꓠ ꓕꓲ ꓘꓶꓽ ꓗꓪ ꓢꓳ ꓗꓷ ꓠꓴ ꓟ ꓞꓳ ꓐꓴ ꓠꓽ ꓕꓽ ꓬꓲ ꓡꓯ ꓞꓹ ꓞꓹ ꓔꓴ ꓢꓲ ꓠꓬꓲ ꓙꓽ ꓟ ꓟꓲꓽ ꓬꓰ ꓢꓲ ꓠꓬꓲ ꓥ ꓣꓳ ꓡꓯꓼ ꓒꓯꓹ ꓗꓪ ꓐꓰ ꓢꓯꓼ ꓕꓴ ꓢꓯꓼ ꓩꓴ ꓢꓲ ꓠꓬꓲ ꓙꓽ ꓟ ꓟꓲꓽ ꓬꓰ ꓟ ꓗꓪ ꓮ ꓕꓯˍ ꓟꓲ ꓠꓲꓹ ꓡꓱ ꓓꓴ ꓬꓰ ꓡꓯ ꓥ꓿ ꓣꓳ ꓬꓲ ꓝꓲꓸ ꓙꓳˍ ꓕꓯ ꓢꓯꓼ ꓕꓴ ꓢꓲ ꓠꓬꓲ ꓙꓽ ꓟ ꓟꓲꓽ ꓬꓰ ꓡꓯ ꓙꓽ ꓟ ꓟꓲꓽ ꓬꓰ ꓟ ꓗꓪ ꓮ ꓬꓲꓼ ꓠꓬꓲ ꓤ ꓕꓲ ꓦꓲ ꓡ ꓞꓳ ꓔꓯ ꓟꓬꓽ ꓠꓬꓲ ꓪ ꓜꓲ ꓬꓲ ꓖꓶ ꓠꓯꓹ ꓡꓳ꓿ ꓕꓱ ꓡꓱ ꓐꓯˍ ꓪꓴ-ꓢ ꓡ ꓞꓳ ꓐꓴ ꓪꓴ-ꓢ ꓟꓲꓽ ꓬꓰ ꓢꓴ ꓕꓲ ꓖ ꓕꓲ ꓖ ꓗꓪ ꓬꓰ ꓙ ꓟ ꓠꓯ ꓪꓴꓸ ꓟ ꓔꓯ ꓐꓱ ꓫꓵꓽ ꓥꓳ꓿ ꓕꓲ ꓖ ꓕꓲ ꓖ ꓗꓪ ꓬꓰ ꓙ ꓫꓸ ꓢꓴ ꓟꓶ ꓢꓴ ꓔꓯ ꓬꓰ ꓙ ꓪꓴ-ꓢ ꓤ ꓠꓱ ꓐꓴ ꓔꓯ ꓪ ꓜꓲ ꓕꓱ ꓡꓱ ꓬꓰ ꓖꓶ ꓠꓯꓹ ꓡꓳ꓿ ꓕꓱ ꓡꓱ ꓐꓯˍ ꓖꓳ ꓟ ꓑꓶꓸ ꓓꓴ ꓣꓳ ꓠꓬ ꓙꓽ ꓟ ꓟꓲꓽ ꓬꓰ ꓟ ꓗꓪ ꓡꓯꓼ ꓒꓯꓹ ꓪꓴ-ꓢ ꓡꓰ ꓞꓯꓼ ꓖꓶ ꓔ ꓟ ꓚꓲ ꓛꓬ ꓡꓯꓼ ꓒꓯꓹ ꓡꓰ ꓬꓰ ꓢꓲ ꓠꓬꓲ ꓙꓽ ꓟ ꓟꓲꓽ ꓬꓰ ꓟ ꓗꓪ ꓮꓽ ꓘꓶꓸ ꓢꓯꓼ ꓕꓴ ꓓꓴ ꓡꓯ ꓪ ꓔ ꓚꓲ ꓛꓬ ꓡꓰ ꓖꓶˍ ꓟ ꓢꓯꓼ ꓕꓴˍ ꓟ ꓢꓴ ꓔꓯ ꓖꓶˍ ꓟ ꓮꓽ ꓔꓳ ꓟꓽ ꓗꓷ ꓡꓰ ꓥ꓿ ꓪꓴ-ꓢ ꓠꓲꓹ ꓔꓲ ꓢꓪꓸ ꓔ ꓖꓶˍ ꓖꓶˍ ꓟ ꓕꓯ ꓢꓲ ꓗꓪ ꓘꓴꓻ ꓣꓴ ꓟꓶˍ ꓟ ꓠꓬꓲ ꓘꓴꓻ ꓣꓴ ꓟꓶˍ ꓟ ꓕꓯ ꓢꓲ ꓗꓪ ꓖꓶˍ ꓟ ꓠꓬ ꓟꓬꓽ ꓠꓬꓲ ꓙꓽ ꓡꓳ꓿ ꓮꓽ ꓘꓶꓸ ꓶꓼ ꓙꓳ ꓫꓵꓸ ꓙꓳˍ ꓡꓳ ꓐꓰ ꓝꓲ ꓓꓴ ꓒꓳ-ꓡꓳ ꓠꓲꓹ ꓖꓶ ꓟ ꓔ꓿ ꓖꓳ ꓟ ꓑꓶꓸ ꓓꓴ ꓢꓲ ꓒ ꓬꓰ-ꓢꓴ ꓐꓯ ꓗꓷ ꓟ ꓕꓱ ꓟ ꓔꓯ ꓣꓳ ꓮ ꓕꓯ ꓖꓶ ꓓꓴꓽ ꓙꓽ ꓔ ꓢꓲ ꓠꓬꓲ ꓣꓳ ꓞꓳ ꓐꓴ ꓟꓽ ꓬꓰ ꓬꓰ ꓢꓯꓼ ꓙꓳˍ ꓟ ꓬꓲ ꓝꓲꓸ ꓙꓳˍ ꓟ ꓝꓲꓸ ꓗꓪ ꓢꓯꓼ ꓕꓴ ꓢꓲ ꓠꓬꓲ ꓪꓴꓸ ꓓꓴ ꓠꓬꓲ ꓐꓶꓽ ꓢꓯꓼ ꓕꓴ ꓢꓲ ꓙꓽ ꓟ ꓟꓲꓽ ꓬꓰ ꓡꓯ ꓥ꓿ ꓙꓽ ꓟ ꓟꓲꓽ ꓬꓰ ꓡꓯ ꓕꓽ ꓬꓲ ꓟꓶ ꓔꓬ ꓡꓯ ꓥ꓿ ꓖꓳ ꓟ ꓑꓶꓸ ꓓꓴ ꓠꓬꓲ ꓟꓲ ꓟꓶ ꓘꓶ ꓣꓳ ꓢꓳ ꓙ ꓡꓯꓽ ꓘꓳ ꓗꓷ ꓟ ꓣꓳ ꓠꓽ ꓞꓳ ꓐꓴ ꓟꓽ ꓬꓰ ꓙꓽ ꓟ ꓟꓲꓽ ꓬꓰ ꓢꓴ ꓣꓳ ꓥ ꓡꓳ꓿ ꓬꓲ ꓝꓲꓸ ꓙꓳˍ ꓕꓽ ꓙꓽ ꓟ ꓟꓲꓽ ꓬꓰ ꓡꓯ ꓪꓴ-ꓢ ꓟꓲꓽ ꓬꓰ ꓡꓯ ꓙꓽ ꓟ ꓟꓲꓽ ꓬꓰ ꓟ ꓗꓪ ꓠꓲꓹ ꓟ ꓕꓽ ꓙꓰ ꓡꓰ ꓡꓯꓼ ꓫꓵ ꓢꓲ ꓬꓰ ꓝꓸ ꓖꓰ ꓓꓴ ꓬꓰ ꓡꓯ ꓐꓯ ꓓꓴ ꓟ ꓠꓬꓲꓸ ꓠꓬꓲ ꓤ ꓕꓲ ꓠꓬꓲ ꓘꓶꓽ ꓤ ꓗꓪ ꓚꓳ ꓣꓳ ꓐꓯ ꓙ ꓟꓶ ꓢꓴ ꓮꓽ ꓙꓵ ꓠꓽ ꓙꓲ ꓖꓴ ꓙꓳ ꓢꓲ ꓦ ꓗꓪ ꓪꓴꓽ ꓡ ꓝꓲ ꓡꓯ ꓥ꓿ ꓦ ꓗꓪ ꓢꓯꓼ ꓙꓳ ꓡ ꓢꓲ ꓕꓱ ꓡꓱ ꓢꓯꓼ ꓕꓴ ꓓꓴ ꓬꓲ ꓡꓯ ꓐꓯ ꓢꓲ ꓠꓬꓲ ꓠꓬꓲ ꓘꓶꓽ ꓤ ꓞꓳ ꓐꓴ ꓐꓰ ꓙꓽ ꓟ ꓟꓲꓽ ꓬꓰ ꓟ ꓔꓯ ꓟꓳꓸ ꓢꓳ ꓙ ꓡꓰ ꓘꓳ ꓗꓷ ꓟ ꓕꓲ ꓖ ꓕꓲ ꓘꓶꓽ ꓥ꓿ ꓪꓴ-ꓢ ꓐꓯ ꓘꓶꓽ ꓗꓪ ꓟ ꓙꓳ ꓟ ꓔꓯ ꓡꓳ ꓗꓷ ꓚꓪ ꓮ ꓕꓽ ꓠꓲ ꓪꓴ-ꓢ ꓐꓯ ꓘꓶꓽ ꓗꓪ ꓙꓳ ꓟ ꓔꓯ ꓠꓲꓹ ꓟ ꓠꓯꓸꓼ ꓗꓪ ꓫꓬꓼ ꓗꓷ ꓕ ꓢꓲ ꓙꓽ ꓗꓴ ꓠꓲꓹ ꓙꓳ ꓙꓳ ꓢꓯꓼ ꓕꓴ ꓢꓲ ꓠꓬꓲ ꓙꓽ ꓟ ꓟꓲꓽ ꓗꓪ ꓬꓲꓼ ꓙꓰ ꓡꓯ꓾ ꓬꓲ ꓝꓲꓸ ꓙꓳ ꓕꓯ ꓬꓲꓼ ꓙꓰ ꓡꓯ ꓐꓯ ꓢꓲ ꓠꓬꓲ ꓘꓶꓸ ꓖꓶ ꓢꓯꓼ ꓖꓶ ꓡꓯ ꓘꓳ ꓓꓴ ꓟ ꓕꓲ ꓗꓪ ꓠꓹ ꓢꓳ ꓥꓳ ꓑꓯ ꓙ ꓟꓶ ꓢ ꓙꓲ ꓪꓴ-ꓢ ꓠꓲ ꓙꓽ ꓟ ꓶ ꓥꓳ ꓓꓻ ꓟ ꓙꓳ ꓖꓶ ꓞꓲ ꓫꓸ ꓟꓳ ꓪ ꓕꓲ ꓗꓪ ꓠꓹ ꓥꓳ꓿